ꓬ-ꓗꓴ ꓕꓳ ꓶ 4 ꓕꓴ 10 ꓝꓲꓸ ꓗꓪ ꓕꓱ ꓡꓱ ꓐꓯ ꓔ ꓡꓳ꓿ ꓢꓲ ꓒꓽ ꓟꓲꓽ ꓙꓬ ꓗꓪ ꓠꓴ ꓪꓽ ꓚ ꓣꓳꓽˍ ꓠꓬ ꓬꓲ ꓡꓰ ꓠꓴ ꓪꓽ ꓔꓯ ꓓꓳꓹ ꓟꓴ ꓖꓶ ꓡ ꓥꓳ ꓐꓰ ꓐꓯ ꓔ ꓡꓳ꓿ ꓖꓳ ꓡꓱ ꓠꓬꓲ ꓜ ꓣꓳꓽˍ ꓐꓯ ꓟ ꓮꓸ ꓫꓵ ꓥ ꓡ꓿ ꓢꓲ ꓫꓸ ꓕꓳ ꓶ ꓗꓪ ꓜ ꓣꓳꓽˍ ꓐꓯ ꓟ ꓠꓬ ꓜ ꓣꓳꓽ ꓠꓲꓹ ꓐꓯ ꓟ ꓠꓬ ꓚꓲ ꓛꓬ ꓔꓽˍ ꓟ꓾ ꓚꓲ ꓛꓬ ꓔꓯ ꓙꓳˍ ꓟ꓾ ꓚꓲ ꓛꓬ ꓢꓷꓸˍ ꓟ ꓔꓯ ꓟꓽ ꓘꓪꓼ ꓟ꓾ ꓟꓽ ꓢꓯꓹ ꓟ꓾ ꓪꓴ-ꓢ ꓔꓯ ꓠ ꓡꓳꓸ ꓗꓴˍ ꓟ꓾ ꓚꓲ ꓛꓬ ꓞꓲ ꓖꓳ ꓐꓱ ꓶˍ ꓡꓰ ꓟꓽ ꓓꓴꓽ ꓙꓽˍ ꓟ꓾ ꓠꓱꓸ ꓐꓯꓼ ꓢꓴ ꓔꓯ ꓣꓱꓽ ꓙˍ ꓟ ꓕꓱ ꓟ ꓔꓯ ꓐꓯ ꓟ ꓥ ꓡꓳ꓿ ꓠꓬꓲꓸ ꓠꓬꓲ ꓟ ꓢꓲ ꓫꓸ ꓕꓳ ꓶ ꓥ ꓟ ꓟ-ꓘꓴ ꓕꓳ ꓶ 9 ꓕꓴ 30 ꓝꓲꓸ ꓗꓪ ꓐꓰ 37 ꓝꓲꓸ ꓗꓪ ꓠꓬ ꓢꓲ ꓒꓽ ꓬꓰ-ꓢꓴ ꓬꓲ ꓝꓲ ꓓꓴ ꓐꓴ ꓗꓳ ꓡꓳ ꓗꓪ ꓔꓯꓸ ꓡꓯꓽ ꓘꓳˍ ꓟ ꓠꓲꓹ ꓟ꓾ ꓪꓴꓽ ꓓꓰ ꓢꓴ ꓬꓲꓻ ꓠꓲꓹ ꓫꓵˍ ꓟ ꓠꓲꓹ ꓟ ꓔꓯ ꓟꓳꓽ ꓪ ꓓꓻˍ ꓡꓳ꓿ ꓬꓲ ꓪꓽ ꓐꓴ ꓠꓬ ꓬꓲ ꓪꓽ ꓗꓳ ꓡꓳ ꓗꓪ ꓮꓽ ꓟ ꓠꓬ ꓪꓻ ꓜꓲ ꓪꓴꓽ ꓓꓰ ꓢꓴ ꓥ ꓡ ꓐꓰ ꓐꓯ ꓡꓯꓽ ꓘꓳ ꓔꓬ ꓡꓳ꓿ ꓬꓽ ꓠꓬꓲ ꓗꓳ ꓟ ꓗꓪ ꓪꓴꓽ ꓓꓰ ꓢꓴ ꓐꓯ ꓟ ꓠꓬ ꓬꓲ ꓕꓲ ꓜꓳꓽˍ ꓟ꓾ ꓙꓴꓽ ꓪ ꓜꓳꓽˍ ꓟ꓾ ꓐꓳ ꓖꓶ ꓜꓳꓽˍ ꓟ꓾ ꓮ ꓡꓲ ꓗꓪ ꓞꓲ ꓬꓰ ꓥ ꓟꓲ ꓢꓴ ꓡꓰ ꓠꓬꓲ ꓠꓸ ꓗꓴ ꓖꓶˍ ꓟ ꓕꓱ ꓟ ꓔꓯ ꓪꓴꓽ ꓓꓰ ꓢꓴ ꓥ ꓡꓳ ꓐꓰ ꓬꓽ ꓠꓬꓲ ꓗꓳ ꓟ ꓗꓪ ꓟ ꓞꓳ ꓤ ꓮꓽ ꓟꓬꓹ ꓓꓵꓽ ꓙꓽ ꓔꓬ ꓟ ꓐꓰ ꓕꓲ ꓡꓰ ꓝꓲ ꓓꓴ ꓐꓴ ꓥ ꓟꓲ ꓖꓳ ꓡꓱ ꓓꓵꓽ ꓙꓽ ꓔꓬ ꓡꓳ꓿ ꓖꓳ ꓡꓱ ꓠꓬꓲ ꓬꓰ-ꓢꓴ ꓠꓬ ꓬꓲ ꓪꓽ ꓔꓯ ꓪꓴ-ꓢ ꓗꓴꓷꓼ ꓗꓪ ꓪꓴꓽ ꓓꓰˍ ꓟ ꓠꓬ ꓮ ꓡꓲ ꓫꓵꓽ ꓔꓯ ꓐꓯ ꓟ ꓔꓯ ꓬꓲ ꓪꓽ ꓔꓯ ꓟꓸ ꓖꓶˍ ꓡꓳ꓿ ꓪꓴ-ꓢ ꓗꓴꓷꓼ ꓗꓪ ꓪꓴꓽ ꓓꓰ ꓢꓴ ꓬꓲꓻ ꓠꓲꓹ ꓫꓵ ꓢꓴ ꓠꓬ ꓮꓽ ꓙꓵ ꓢꓴ ꓔꓯ ꓣꓱꓽ ꓙ ꓠ ꓗꓹ ꓡꓳ ꓐꓰ ꓬꓰ-ꓢꓴ ꓡꓰ ꓟꓸ ꓖꓶˍ ꓡꓳ꓿ ꓤ ꓠꓱ ꓤ ꓐꓴ ꓡꓰ ꓐꓰ ꓟꓲ ꓠꓯ ꓗꓪ ꓟꓽ ꓓ ꓢꓯꓼ ꓐꓽ ꓢꓴ ꓢꓯꓼ ꓐꓽ ꓓꓲ ꓡꓰ ꓢꓴ ꓐꓴ ꓐꓰ ꓠꓬꓲꓸ ꓞꓹ ꓟ ꓟꓶ ꓢꓴ ꓐꓴ ꓔꓯ ꓣꓱꓽ ꓙ ꓠꓹ ꓟ ꓟꓸ ꓖꓶˍ ꓡꓳ꓿ ꓖꓳ ꓟ ꓑꓶꓸ ꓓꓴ ꓢꓲ ꓒꓽ ꓬꓰ-ꓢꓴ ꓠꓬ ꓝꓲ ꓓꓴ ꓐꓴ ꓗꓳ ꓡꓳ ꓗꓪ ꓤ ꓠꓱ ꓤ ꓕꓲ ꓣꓳ ꓧꓳꓽ ꓔꓯꓹ ꓡ ꓢꓲ ꓠꓬꓲ ꓬꓲ ꓕꓲ ꓟꓽ ꓙꓳ ꓟ ꓮꓸ ꓫꓵ ꓙꓵꓽ ꓪꓽ ꓟꓲ ꓟꓽ ꓙꓳ ꓟ ꓤ ꓠꓱ ꓤ ꓐꓴ ꓔꓯ ꓘꓳꓻ ꓣꓴˍ ꓟ ꓠꓬ ꓢꓲ ꓒꓽ ꓬꓰ-ꓢꓴ ꓔꓯ ꓘꓳꓻ ꓣꓴˍ ꓟ ꓡꓰ ꓟꓽ ꓞꓲ ꓬꓲ ꓔꓯ ꓝꓲ ꓩꓴ ꓡ ꓢꓴ ꓐꓹ ꓐ ꓪꓴ-ꓢ ꓔꓯ ꓥ ꓟꓲ ꓘꓳꓻ ꓣꓴˍ ꓟ ꓥ ꓡꓳ ꓐꓰ ꓐꓯ ꓖꓶˍ ꓡꓳ꓿ ꓖꓳ ꓡꓱ ꓠꓬꓲ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓔꓯ ꓥ ꓟꓲ ꓟꓸ ꓖꓶ ꓡ ꓔꓬ ꓟ ꓠꓬ ꓪꓴ-ꓢ ꓗꓴꓷꓼ ꓗꓪ ꓚꓵ ꓚꓵ ꓪꓴꓽ ꓓꓰ ꓢꓴ ꓒꓬꓱꓼ ꓡ ꓠꓹ ꓟ ꓠꓬ ꓜ ꓣꓳꓽ ꓠꓲꓹ ꓚꓳ ꓢꓲ ꓠꓱꓸ ꓐꓯꓼ ꓢꓴ ꓔꓯ ꓣꓱꓽ ꓙ ꓠ ꓗꓹ ꓟ ꓐꓰ ꓤ ꓠꓱ ꓤ ꓐꓴ ꓡꓰ ꓐꓰ ꓮꓸ ꓫꓵ ꓙꓵꓽ ꓪꓽ ꓟꓲ ꓟꓽ ꓙꓳ ꓢꓴ ꓮꓸ ꓫꓵ ꓬꓲ ꓕꓲ ꓟꓲ ꓟꓽ ꓙꓳ ꓢꓴ ꓔꓯ ꓘꓳꓻ ꓣꓴ ꓢꓴ ꓮꓽ ꓟ ꓥ ꓟꓲ ꓢꓲ ꓒꓽ ꓬꓰ-ꓢꓴ ꓔꓯ ꓘꓳꓻ ꓣꓴˍ ꓡꓳ ꓐꓰ ꓐꓯ ꓟꓸ ꓖꓶ ꓡ ꓔꓬ ꓡꓳ꓿ ꓚꓵ ꓚꓵ ꓪꓴ-ꓢ ꓗꓴꓷꓼ ꓗꓪ ꓔꓱꓹ ꓜꓳꓽˍ ꓟ ꓪꓴꓽ ꓓꓰˍ ꓟ ꓐꓯ ꓟ ꓠꓬ ꓙꓵꓽ ꓪ ꓥ ꓠꓬ ꓬꓲ ꓕꓲ ꓔꓯ ꓟꓽ ꓧꓪ ꓧꓪ ꓐꓰ ꓣꓳˍ ꓟ ꓞꓳ ꓤ ꓐꓴ ꓔꓯ ꓣꓱꓽ ꓙˍ ꓟ ꓗꓪ ꓐꓰ ꓡꓻˍ ꓟ ꓥ ꓡꓳ ꓐꓰ ꓣꓳ ꓐꓴ ꓔꓯ ꓟꓸ ꓖꓶ ꓡ ꓔꓬ ꓟ ꓥ ꓡꓳ꓿